RVA ꓡꓲ ꓢꓴ ꓢꓯꓼ ꓠꓽ ꓠ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓟꓲ ꓠꓯ ꓕꓱ ꓟ ꓗꓪ ꓠꓸ ꓐ ꓢ ꓐꓯˍ ꓟ ꓠꓬ ꓮ ꓘꓶꓸ ꓣꓳ ꓚꓵꓸ ꓫꓵꓽ ꓕꓲ ꓫꓵꓽ ꓕꓲ ꓟ ꓥ ꓐꓷ꓿ ꓢ ꓫꓵꓽ ꓐꓯˍ ꓟ ꓔꓯ ꓐꓯ ꓠꓲꓹ ꓫꓵˍ ꓥꓳ꓿ ꓕꓱ ꓡꓱ ꓢ ꓫꓵꓽ ꓐꓯˍ ꓟ ꓠꓬ ꓮ ꓡꓲ ꓕꓲ ꓒꓳꓹ ꓗꓪ ꓥ ꓟꓲ ꓮ ꓘꓶꓸ ꓣꓱꓽ ꓬꓯꓼˍ ꓟ ꓬꓲ ꓫꓵꓽ ꓕꓲ ꓟ ꓥ ꓐꓷ꓿ ꓗꓷ ꓕꓯ ꓣꓳ ꓟꓲ ꓠꓯ ꓗꓪ ꓞꓳ ꓙꓳ ꓔꓬ ꓕꓯ ꓣꓳ ꓡꓰ ꓑꓲꓸ ꓦ ꓟ ꓠꓸ ꓟ ꓮ ꓠꓬ ꓑꓲꓸ ꓥ ꓟꓲ ꓢꓴ ꓡꓰ ꓟꓳꓻ ꓬꓰˍ ꓟ ꓬꓲ ꓫꓵꓽ ꓢ ꓫꓵꓽ ꓙꓳˍ ꓡꓳ꓿ ꓖꓳ ꓟ ꓠꓬ ꓕꓲ ꓗꓪ ꓠꓬ ꓢꓷꓸ ꓠꓲꓹ ꓟꓽ ꓢꓷꓸ ꓔ ꓟ꓾ ꓠꓬꓲꓽ ꓗꓪ ꓠꓬ ꓫꓸ ꓔ ꓟ꓾ ꓬꓲ ꓟꓶꓽ ꓢ ꓗꓪ ꓠꓬ ꓠꓵˍ ꓟ ꓕꓱ ꓡꓱ ꓢ ꓫꓵꓽ ꓔꓯ ꓑꓲꓸ ꓦ ꓟꓽ ꓓ ꓐꓰ ꓓꓰ ꓐꓯ ꓚꓰꓼ ꓥꓳ꓿ ꓫꓸ ꓕꓱ ꓘꓶꓽ ꓗꓪ ꓐꓰ ꓝꓮꓲ ꓟꓲꓽ ꓬꓰ ꓘꓶꓽ ꓗꓪ ꓐꓰ ꓠꓱꓸ ꓐꓯꓼ ꓢꓴ ꓡꓰ ꓕꓲ ꓣꓳ ꓟ ꓠꓬ ꓢꓷꓸ ꓠꓲꓹ ꓟꓽ ꓢꓷꓸ ꓔ ꓐꓷ ꓐꓰ ꓡꓰ ꓢꓷꓸ ꓬꓰˍ ꓥꓳ꓿ ꓖꓳ ꓟ ꓡꓰ ꓐꓰ ꓫꓸ ꓔ ꓓꓴ ꓕꓱ ꓟ ꓔꓯ ꓟꓲ ꓚꓬ ꓦ ꓟꓽ ꓠ ꓐꓷ꓿ ꓪꓴꓸ ꓡꓰ ꓔꓲ ꓢꓷꓸ ꓬꓰˍ ꓐꓷ꓿ ꓠꓵꓻ ꓠꓲꓹ ꓕꓱ ꓟ ꓔꓯ ꓟꓲ ꓚꓬ ꓦ ꓟꓽ ꓓ ꓐꓷ꓿ ꓬꓲ ꓔꓱꓹ ꓬꓲ ꓓꓳ ꓡ ꓖꓳ ꓡꓱ ꓗ ꓡꓰ ꓚꓰꓼ ꓐꓷ꓿ ꓮꓽ ꓢꓳ ꓐꓯˍ ꓟ ꓢ ꓫꓵꓽ ꓖꓳ ꓟ ꓠꓬ ꓡꓯꓽ ꓧꓪꓸ ꓑꓲꓸ ꓡꓯꓽ ꓧꓪꓸ ꓟꓳꓻ ꓡꓳ ꓫꓵꓽ ꓥ ꓐꓷ꓿ ꓝꓮꓲ ꓖꓳ ꓟ ꓡꓰ ꓐꓰ ꓟꓲ ꓠꓯ ꓗꓪ ꓦꓽ ꓦ ꓟꓽ ꓠꓸ ꓟ ꓬꓲ ꓫꓵꓽ ꓢ ꓫꓵꓽ ꓙꓳˍ꓿ ꓕꓲ ꓗꓪ ꓠꓬ ꓣꓳ ꓞꓲꓼ꓾ ꓠꓬꓲꓽ ꓠꓬ ꓬꓲ ꓙꓵꓹ꓾ ꓢ ꓗꓪ ꓠꓬ ꓠꓵꓻ ꓠꓲꓹ ꓕꓱ ꓟ ꓔꓯˍ ꓟꓲ ꓦꓽ ꓦ ꓟꓽ ꓓ ꓐꓷ꓿ ꓡꓯꓽ ꓧꓪꓸ ꓦꓽ ꓦ ꓡꓯꓽ ꓧꓪꓸ ꓶꓽ ꓞꓹ ꓗꓪ ꓶꓽ ꓬꓰˍ ꓐꓷ꓿ ꓣꓳ ꓟꓲ ꓠꓯ ꓗꓪ ꓞꓳ ꓙꓳ ꓔꓬ ꓕꓯ ꓣꓳ ꓠꓯꓸꓼ ꓘꓪ ꓙꓳ ꓠ ꓔ ꓟ ꓢ ꓫꓵꓽ ꓙꓳˍ꓿ ꓕꓲ ꓗꓪ ꓠꓬ ꓓꓱꓽˍ ꓟ꓾ ꓠꓬꓲꓽ ꓗꓪ ꓠꓬ ꓠꓱꓸ ꓐꓯꓼ ꓢꓴ ꓔꓯ ꓞꓳ ꓒꓵꓽˍ ꓟ꓾ ꓢ ꓗꓪ ꓠꓬ ꓪꓽ ꓡꓯꓽ ꓘꓳ ꓫꓱꓹ ꓡꓯꓽ ꓘꓳ ꓚꓱꓹ꓿ ꓕꓱ ꓟ ꓔꓯ ꓠꓴ ꓠꓯꓸꓼ ꓗꓪ ꓗꓶ ꓦ ꓑꓶˍ ꓠꓬ ꓡꓳꓹ ꓬꓰ ꓗꓷ ꓠꓯ ꓙꓬ ꓖꓳ ꓫꓵꓽ ꓠꓴ ꓠꓯꓸꓼ ꓗꓪ ꓟꓽ ꓙꓳ ꓡ꓿ ꓠꓴ ꓐꓱ ꓶ ꓮꓽ ꓘꓶꓸ ꓙꓲ ꓖꓴ ꓙꓳˍ ꓟ꓾ ꓠꓴ ꓜꓶꓻ ꓐꓱ ꓶ ꓪꓴꓽ ꓟꓴ ꓡ ꓓꓴ ꓐꓱ ꓶ ꓙꓲ ꓖꓴ ꓙꓳˍ ꓟ ꓬꓲ ꓚꓱꓹ ꓥ ꓡꓳ꓿ ꓝꓮꓲ ꓟꓲ ꓠꓯ ꓗꓪ ꓞꓳ ꓙꓳ ꓔꓬ ꓕꓯ ꓠꓴ ꓡꓰ ꓬꓰ ꓟꓴ ꓠꓹ ꓟ ꓢ ꓫꓵꓽ ꓙꓳˍ ꓥ꓿ ꓕꓲ ꓗꓪ ꓠꓬ ꓣꓱꓽ ꓬꓯꓼ ꓡ ꓕꓽ ꓢꓷꓸ ꓛꓳꓽ ꓒꓯꓹ ꓛꓳꓽ ꓤ ꓔꓯ ꓧꓪ ꓢꓴ꓿ ꓠꓬꓲ ꓗꓪ ꓠꓬ ꓟꓽ ꓟꓳꓻ ꓕꓯ ꓗꓯꓸ ꓠꓯꓸ ꓢꓲ ꓗꓪ ꓟꓽ ꓙꓲ ꓐꓯˍ ꓟ ꓛꓳꓽ ꓒꓯꓹ꓿ ꓢ ꓗꓪ ꓠꓬ ꓫꓸ ꓪ ꓘꓶꓽ ꓟꓽ ꓡꓳꓸ ꓢꓴ꓾ ꓟꓷꓽ ꓠꓷꓹ ꓟꓽ ꓞꓰꓽ ꓢꓴ꓿ ꓪꓴꓸ ꓡꓰ ꓫꓵꓽ ꓔꓯ ꓠꓴ ꓬꓰ ꓟꓴ ꓠ ꓔ ꓡꓳ꓿ ꓕꓱ ꓡꓱ ꓫꓵꓽ ꓔꓯ ꓬꓰ ꓟꓴ ꓐꓷˍ ꓠꓬ ꓠꓴ ꓜꓶꓻ ꓦꓬꓼ ꓠꓬꓲ ꓗꓪ ꓠꓲꓹ ꓟ ꓢ ꓢ ꓐꓰ ꓞꓳ ꓙꓳ ꓔꓬ ꓪ ꓥꓳ꓿ ꓝꓮꓲ ꓟꓲ ꓠꓯ ꓕꓱ ꓟ ꓗꓪ ꓞꓳ ꓙꓳ ꓔꓬ ꓕꓯ ꓫꓸ ꓖꓶ ꓢꓲ ꓬꓰ ꓠꓲ ꓪꓽ ꓠꓬꓲ ꓢꓲ ꓬꓰ ꓠꓲ ꓐꓰ ꓬꓲ ꓙꓲ ꓛꓳ ꓟꓽ ꓠꓳꓸ ꓫꓵꓽ ꓢ ꓫꓵꓽ ꓙꓳˍ ꓥꓳ꓿ ꓕꓱ ꓟ ꓠꓬ ꓕꓲ ꓗꓪ ꓠꓬ ꓠꓲꓹ ꓡꓱ ꓚꓱꓹ꓿ ꓮ ꓡꓲ ꓟ ꓔꓯ ꓥ ꓟꓲ ꓠꓴ ꓠꓲꓹ ꓡꓱ ꓡꓱˍ ꓐꓰ ꓖꓶˍ ꓟ꓿ ꓠꓬꓲꓽ ꓗꓪ ꓠꓬ ꓞꓳ ꓟꓳꓽ ꓮꓽ ꓐꓽ ꓮ ꓟ ꓔꓯ ꓫꓳˍ ꓟ꓿ ꓢ ꓗꓪ ꓠꓬ ꓙꓲ ꓠꓲꓹ ꓚꓱꓹ ꓗꓪ ꓪꓽ ꓘꓴ ꓢꓯꓼ ꓕꓵꓼˍ ꓟ꓿ ꓕꓱ ꓡꓱ ꓫꓵꓽ ꓔꓯ ꓠꓬ ꓬꓲ ꓙꓵꓹ ꓕꓽ ꓞꓰꓽ ꓦ ꓞꓽ ꓞꓽ ꓬꓲꓻ ꓪ ꓡꓰ ꓝꓲ꓿ ꓠꓴ ꓠꓬꓲꓸ ꓠꓬꓲ ꓬꓰ ꓐꓷˍ ꓠꓬ ꓠꓬꓲꓸ ꓠꓬꓲ ꓗꓪ ꓐꓰ ꓠꓴ ꓐꓱ ꓶ ꓙꓲ ꓖꓴ ꓙꓳˍ ꓥꓳ꓿ ꓠꓬꓲꓸ ꓠꓬꓲ ꓣꓳ ꓟꓲ ꓠꓯ ꓕꓱ ꓟ ꓗꓪ ꓞꓳ ꓙꓳ ꓔꓬ ꓟ ꓡ ꓞꓳ ꓮꓽ ꓟꓬꓹ ꓙꓳˍ ꓥꓳ꓿ ꓞꓳ ꓫꓵꓽ ꓥ ꓟꓲ ꓮꓽ ꓟꓬꓹ ꓫꓵꓽ ꓙꓳˍ ꓥꓳ꓿ ꓮꓸ ꓟꓬꓹ ꓫꓵꓽ ꓙꓳˍ ꓥ ꓟꓲ ꓞꓳ ꓫꓵꓽ ꓠꓹ ꓟ ꓚꓱꓹ ꓠꓬ ꓕꓱ ꓟ ꓡꓰ ꓥꓳ꓿ ꓠꓴ ꓠꓯꓸꓼ ꓗꓪ ꓞꓳ ꓫꓵꓽ ꓢꓷꓸ ꓬꓰ ꓟꓴ ꓠꓹ ꓟ ꓔꓯ ꓬꓰ ꓟꓴ ꓔꓬ ꓐꓷˍ ꓠꓬ ꓠꓴ ꓜꓶꓻ ꓦꓬꓼ ꓠꓬꓲ ꓗꓪ ꓥ ꓟꓲ ꓔꓬ ꓢ ꓢꓲ ꓛꓲ ꓡ ꓟ ꓜꓶꓻ ꓦꓬꓼ ꓠꓬꓲ ꓐꓱ ꓶ ꓥ ꓟꓲ ꓡꓳꓹ ꓬꓰˍ ꓟ ꓦꓬꓼ ꓠꓬꓲ ꓐꓱ ꓶ ꓥ ꓟꓲ ꓙꓲ ꓖꓴ ꓙꓳˍ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓮ ꓡꓲ ꓗꓪ ꓮꓸ ꓫꓵ ꓬꓰ ꓔꓬ ꓥ ꓟꓲ ꓮ ꓡꓲ ꓕꓲ ꓟꓵꓽ ꓗꓪ ꓔꓬ ꓥ ꓟꓲ ꓣꓳ ꓠꓯꓸꓼ ꓗꓪ ꓛꓳ ꓫꓱꓽ ꓠꓹ ꓟ ꓚꓱꓹ ꓕꓲ ꓟ ꓔꓯ ꓛꓳ ꓫꓱꓽ ꓢꓲ ꓞꓳ ꓙꓳ ꓔꓬ ꓓꓴ ꓬꓰ ꓡꓯ꓿ ꓮꓽ ꓙꓵ ꓢꓴ ꓧꓪꓸ ꓧꓪ ꓔꓬ꓿